ꓮꓽ ꓙꓵ ꓢꓴ ꓧꓪ ꓧꓪ ꓠꓬꓲ ꓠꓬꓲ ꓥꓯ ꓠꓴ ꓠꓲꓹ ꓗꓪ ꓐꓰ ꓡꓻ ꓟ ꓫꓸ ꓪ ꓔꓯ ꓡꓰ ꓕꓱ ꓪ ꓡꓰ ꓝꓲ ꓐꓯ ꓟ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓮ ꓟꓶ ꓥꓪ ꓡꓰ ꓐꓯ ꓟꓸ ꓖꓶ ꓩꓴ ꓡ ꓟ ꓔꓯ ꓠꓲꓹ ꓠꓴ ꓟ ꓬꓲꓼ ꓤ ꓠꓬꓲ ꓤ ꓐꓴ ꓥ ꓟꓲ ꓫꓸ ꓪ ꓕꓱ ꓟ ꓔꓯ ꓕꓱ ꓔꓬ ꓥ ꓢꓲ ꓣꓳ ꓓꓴ ꓙ ꓠꓬꓲ ꓡꓯ꓿ ꓓ-ꓪꓵ ꓕꓲ ꓓꓴ ꓟ ꓠꓬ ꓢꓴ ꓟꓽ ꓟꓳꓻ ꓟ ꓗꓪ ꓢꓴ ꓔꓯ ꓟꓽ ꓙꓲ ꓐꓯˍ ꓟ ꓟꓽ ꓙꓲˍ ꓟ ꓫꓸ ꓪ ꓕꓱˍ ꓟ ꓠꓴ ꓠꓲꓹ ꓟꓽ ꓙꓳˍ ꓟ ꓟꓽ ꓥ ꓠꓬ ꓫꓸ ꓪ ꓔꓯ ꓢꓴ ꓠ ꓠꓹ ꓟꓽ ꓢ ꓠ ꓕꓱˍ ꓟ ꓞꓳ ꓒꓴꓽ ꓠꓲꓹ ꓟꓽ ꓙꓳˍ ꓟ ꓕꓱ ꓡꓱ ꓫꓵꓽ ꓔꓯ ꓐꓯ ꓔꓬ ꓟ ꓥ ꓡꓳ꓿ ꓕꓱ ꓟ ꓘꓴꓽ ꓠꓯꓸꓼ ꓗꓪ ꓕꓲ ꓘꓶꓽ ꓘꓶꓽ ꓔꓯ ꓕꓱ ꓥꓳꓽ ꓡꓰ ꓕꓯ ꓢꓴ ꓠꓲꓹ ꓟ ꓠꓯꓸꓼ ꓗꓪ ꓟꓽ ꓗꓹ ꓛꓲ ꓓꓴ ꓗꓷ ꓠꓬꓲˍ ꓟ ꓔꓯ ꓕꓲ ꓗ ꓕꓲ ꓧꓪꓹ ꓣꓳ ꓐꓴ ꓠꓬ ꓟꓲ ꓡꓰˍ ꓡꓳ꓿ ꓖꓳ ꓟ ꓑꓶꓸ ꓓꓴ ꓣꓳ ꓫꓸ ꓪ ꓔꓯ ꓥ ꓟꓲ ꓮꓽ ꓘꓶꓸ ꓙ ꓟꓳ ꓠ ꓗꓹ ꓡꓳ꓿ ꓕꓱ ꓡꓱ ꓟꓽ ꓓꓴꓽ ꓙꓽ ꓙ ꓕꓱ ꓗꓷ ꓕꓯ ꓬꓯꓼ ꓐꓰ ꓣꓳ ꓠꓯꓸꓼ ꓗꓪ ꓪꓽ ꓡꓲꓽ ꓧꓳ ꓚꓱꓹ ꓠꓬ ꓮꓽ ꓙꓽ ꓙ ꓟꓶꓽ ꓬꓲꓼ ꓐꓬ ꓡꓰ ꓡ ꓥꓳ꓿ ꓕꓱ ꓟ ꓡꓰ ꓐꓰ ꓣꓳ ꓥ ꓟꓲ ꓓꓴꓽ ꓙꓽ ꓠ ꓗꓹ ꓡꓳ꓿ ꓢꓴ ꓡꓰ ꓣꓳ ꓔꓯ ꓠ ꓠꓹ ꓟꓽ ꓢ ꓟ ꓫꓸ ꓪ ꓕꓲ ꓘꓶꓽ ꓕꓱ ꓡ ꓕꓯ ꓣꓳ ꓥ ꓟꓲ ꓠꓲꓹ ꓟ ꓗꓹ ꓟꓽ ꓛꓲ ꓓꓴ ꓗꓷ ꓡ ꓥꓳ꓿ ꓖꓳ ꓟ ꓑꓶꓸ ꓓꓴ ꓮ ꓕꓯ ꓥ ꓟꓲ ꓠꓴ ꓠꓲꓹ ꓗꓪ ꓐꓰ ꓡꓻ ꓟ ꓫꓸ ꓪ ꓔꓯ ꓡꓰ ꓕꓱ ꓐ ꓡ ꓠꓹ ꓟ ꓐꓱ ꓶ ꓮꓸ ꓓꓲꓽ ꓣꓳ ꓙ ꓟ ꓥ ꓡꓳ꓿ ꓠꓬꓲꓽ ꓫꓵꓽ ꓕꓲ ꓫꓵꓽ ꓠꓬ ꓕꓲ ꓖ ꓕꓲ ꓧꓪꓹ ꓣꓳ ꓫꓵꓽ ꓪꓴꓻ ꓕꓲ ꓟ ꓒꓬꓱꓼ ꓡ ꓕꓯ ꓣꓳ ꓮꓽ ꓘꓶꓸ ꓓꓴꓽ ꓙꓽ ꓢꓲ ꓫꓵꓽ ꓪꓴꓻ ꓕꓲ ꓟ ꓔꓯ ꓫꓬꓻ ꓡꓰ ꓠꓹ ꓟ ꓐꓱ ꓶ ꓬꓲꓼ ꓠ ꓗꓹ ꓡꓳ꓿ ꓣꓳ ꓮꓽ ꓘꓶꓸ ꓠꓲꓹ ꓢꓲꓼ ꓔꓬ ꓟ ꓕꓲ ꓙꓵꓹ ꓗꓪ ꓫꓸ ꓪ ꓔꓯ ꓙ ꓟꓳ ꓢꓲ ꓕꓱ ꓪ ꓡꓰ ꓠꓹ ꓟ ꓟꓲ ꓮꓽ ꓘꓶꓸ ꓣꓳ ꓙ ꓟ ꓥ ꓡꓳ꓿ ꓮ ꓡꓲ ꓗꓸ ꓠꓬꓲ ꓙ ꓟꓳ ꓢꓲ ꓕꓱ ꓠ ꓗꓹ ꓐꓯ ꓠꓬ ꓠꓲꓹ ꓢꓲꓼ ꓢꓲ ꓕꓱ ꓩꓴ ꓗꓷ ꓟ ꓠꓯꓸꓼ ꓗꓪ ꓥꓳꓽ ꓡꓰˍ ꓟ ꓮꓽ ꓟꓬꓹ ꓙꓳˍ ꓟ ꓪꓴꓸ ꓠꓬꓲ ꓥ ꓡꓳ꓿ ꓞꓳ ꓟꓳꓽ ꓐꓴ ꓢꓷꓸ ꓠꓲꓹ ꓙꓳ ꓢꓴ ꓐꓴ ꓠꓬ ꓫꓵꓽ ꓪꓴꓻ ꓕꓲ ꓟ ꓔꓯ ꓠꓲꓹ ꓢꓲꓼ ꓠꓲꓹ ꓟ ꓩꓴˍ ꓕꓯ ꓟꓽ ꓫꓬꓻ ꓔꓬ꓿ ꓖꓳ ꓕꓲ ꓙꓵꓹ ꓗꓪ ꓬꓲ ꓪꓽ ꓠꓲꓹ ꓟ ꓔꓯ ꓩꓴ ꓗꓷ ꓡꓲꓹ ꓗꓷ ꓢꓲ ꓬꓲ ꓪꓽ ꓠꓲꓹ ꓟ ꓮꓸ ꓔꓲꓸ ꓤ ꓔꓬ ꓢ ꓡꓰꓳ ꓐꓯ ꓕꓯ ꓢꓲ ꓠꓬꓲ ꓫꓵꓽ ꓪꓴꓻ ꓕꓲ ꓟ ꓔꓯ ꓫꓬꓻ ꓔ ꓟ ꓥ ꓡꓳ꓿ ꓖꓳ ꓕꓯ ꓢꓲ ꓫꓵꓽ ꓪꓴꓻ ꓕꓲ ꓟ ꓠꓬ ꓙꓲˍ ꓟ ꓐꓰ ꓔꓱꓹ ꓜꓳꓽ ꓟ ꓒꓬꓱꓼ ꓡ ꓟ ꓥ ꓡꓳ꓿ ꓠꓲꓹ ꓠꓹ ꓟ ꓮꓽ ꓐꓽ ꓟ ꓬꓲꓼ ꓤ ꓠꓬꓲ ꓤ ꓐꓴ ꓠꓬꓲꓸ ꓠꓬꓲ ꓥꓪ ꓡꓰ ꓐꓯ ꓟꓸ ꓖꓶ ꓩꓴ ꓗꓷ ꓟ ꓠꓬ ꓫꓸ ꓪ ꓔꓯ ꓢꓴ ꓠ ꓠꓹ ꓢ ꓠꓽ ꓮ ꓡꓲ ꓕꓱ ꓠ ꓗꓹ ꓐꓯˍ ꓟ ꓐꓰ ꓫꓵꓽ ꓪꓴꓻ ꓕꓲ ꓟ ꓔꓯ ꓮ ꓡꓲ ꓫꓬꓹ ꓠ ꓗꓹ ꓐꓯˍ ꓟ ꓚꓱꓹ ꓔꓯ ꓢꓷꓸ ꓙ ꓟꓳ ꓙ ꓗꓷ ꓩꓴ ꓡ ꓟ ꓥ ꓡꓳ꓿ ꓡ ꓠꓹ ꓟ ꓕꓲ ꓫꓵꓽ ꓠ ꓗꓪ ꓥ ꓟꓲ ꓣꓳ ꓪꓴꓸ ꓢ ꓢꓲ ꓠ ꓡꓳ ꓙꓰ ꓓꓴ ꓬꓲ ꓡꓯ꓿ ꓮꓽ ꓙꓵ ꓢꓴ ꓧꓪ ꓧꓪ ꓔꓬ꓿